ᱥᱟᱱᱟᱢ ᱠᱚ ᱥᱮᱛᱟᱜ ᱡᱚᱦᱟᱨ᱾ ᱛᱚᱵᱮ ᱛᱤᱦᱤᱧ ᱯᱮ ᱧᱮᱞᱮᱧ ᱠᱟᱱᱟ, ᱱᱚᱜᱼᱚᱭ ᱱᱮᱯᱟᱞᱤ ᱴᱩᱯᱨᱤ ᱦᱚᱨᱚᱜ ᱠᱟᱛᱮ ᱤᱧ ᱛᱤᱸᱜᱩ ᱟᱠᱟᱱᱟ᱾ ᱠᱟᱨᱚᱱ ᱫᱚ ᱱᱮᱯᱟᱞ ᱵᱟᱯᱴᱤᱥᱴ ᱠᱷᱨᱤᱥᱪᱟᱱ ᱮᱥᱳᱥᱤᱭᱮᱥᱚᱱ ᱮᱱᱩᱣᱟᱞ ᱠᱚᱱᱯᱷᱟᱨᱮᱱᱥ ᱨᱮᱧ ᱦᱮᱡ ᱟᱠᱟᱱᱟ᱾ ᱟᱨ ᱩᱱᱠᱩ ᱟᱠᱚᱣᱟᱜ ᱠᱟᱞᱪᱟᱨ ᱞᱮᱠᱟᱛᱮ ᱟᱠᱚ ᱠᱚ ᱟᱛᱟᱝ ᱫᱟᱨᱟᱢ ᱠᱤᱫᱤᱧᱟ᱾ ᱟᱨ ᱦᱚᱸᱜᱼᱚᱭ ᱯᱮ ᱧᱮᱞᱮᱫ ᱠᱚᱣᱟ, ᱧᱮᱞ ᱫᱟ, ᱢᱟᱱᱮ ᱜᱮᱴ ᱟᱹᱰᱤ ᱢᱚᱡᱽ ᱠᱚ ᱥᱟᱡᱟᱣ ᱠᱟᱫᱟ᱾ ᱟᱨ ᱱᱤᱛᱚᱜ ᱯᱨᱳᱜᱨᱟᱢ ᱮᱦᱚᱵ ᱞᱟᱹᱜᱤᱫᱚᱜ ᱠᱟᱱᱟ, ᱚᱱᱟᱛᱮ ᱦᱟᱱᱛᱮ ᱱᱟᱛᱮ ᱠᱷᱚᱱ ᱯᱮᱲᱟ ᱠᱚᱠᱚ ᱦᱤᱡᱩᱜ ᱠᱟᱱᱟ ᱥᱮ ᱢᱤᱢᱤᱫ ᱦᱚᱲ ᱠᱚ ᱦᱤᱡᱩᱜ ᱠᱟᱱᱟ᱾ ᱟᱨ ᱚᱱᱠᱟᱛᱮ ᱱᱚᱜᱼᱚᱭ ᱱᱚᱰᱮ ᱵᱚᱱ ᱧᱮᱞ ᱫᱟᱲᱮᱭᱟᱜ ᱠᱟᱱᱟ, ᱱᱚᱣᱟ ᱫᱚ ᱫᱚᱠᱟᱱ ᱠᱟᱱᱟ᱾ ᱦᱚᱸᱜᱼᱚ ᱱᱚᱣᱟ ᱠᱚᱨᱮ ᱫᱚ ᱜᱟᱹᱰᱤ ᱯᱟᱨᱠᱤᱝ, ᱟᱨ ᱱᱚᱜᱼᱚ ᱱᱚᱰᱮ ᱫᱚ ᱨᱮᱡᱤᱥᱴᱨᱮᱥᱚᱱ ᱚᱯᱷᱤᱥ ᱠᱟᱱᱟ᱾ ᱱᱚᱰᱮ ᱫᱚ ᱨᱮᱡᱤᱥᱴᱨᱮᱥᱚᱱ ᱠᱚ ᱦᱟᱛᱟᱣ ᱮᱫᱟ᱾ ᱤᱧ ᱫᱚᱠᱚ ᱱᱮᱣᱛᱟ ᱟᱠᱟᱫᱤᱧᱟ ᱯᱮᱲᱟ ᱞᱮᱠᱟᱛᱮ, ᱚᱱᱟᱛᱮ ᱨᱮᱡᱤᱥᱴᱨᱮᱥᱚᱱ ᱤᱧ ᱫᱚ ᱵᱟᱹᱧ ᱦᱟᱛᱟᱣ ᱞᱮᱫᱟ᱾ ᱟᱨ ᱯᱨᱳᱜᱨᱟᱢ ᱫᱚ ᱥᱴᱟᱨᱴ ᱮᱱᱟ, ᱚᱱᱟᱛᱮ ᱤᱧ ᱦᱚᱸ ᱚᱱᱛᱮ ᱯᱮᱱᱰᱮᱞ ᱥᱮᱫ ᱜᱤᱧ ᱵᱚᱞᱚ ᱪᱟᱞᱟᱜ ᱠᱟᱱᱟ᱾ আজি পাছবেলালৈকে নেপালী সভাত আমাৰ বড়ো বাপ্টিষ্ট কনভেনশ্যনৰ অন্তৰ্গত থকা সভাৰে আমাৰ নেপালী সভা এখন সভা হয়। এই সভা অনুষ্ঠিত হ'ল যোৱাকালি সন্ধিয়া বেলিৰ পৰা আৰু পাছবেলালৈকে। हामी धन्यवाद भन्न चाहन्छौँ हाम्रो ঈশ্বৰ, আমাৰ সকলোৰে সৃষ্টিকৰ্তা, মই ধন্যবাদ দিছোঁ আজিৰ এই সুন্দৰ সময় আৰু সুযোগটো আমাক দিয়াৰ বাবে। उपस्थितिमा हामी आनन्दको साथमा रहनेछौँ। हामीले थुप्रै भजन, स्तुति, नृत्यहरू हामीले हेरेको छौँ। अनि यो सबै कुरो चाहिँ आनन्दमय क्षण हुन्छ भने अब विशेष क्षण चाहिँ प्रभुको वचनबाट सुन्ने। अनि हामी कस्ता छौँ भने ढिलो आउने अनि छिटो जाने मान्छेहरूमध्ये पर्छौँ। तर प्रभुको उपस्थितिमा आज दिनैभरि नै हामी रह्यौँ भने पनि यो चाहिँ कम्ती हुन्छ, किनकि आजको दिन चाहिँ प्रभुको दिन हो। ᱮ ᱥᱤᱯᱟᱹᱦᱤ ᱥᱚᱝᱥᱟᱨ ᱡᱷᱟᱞᱟᱞᱟ᱾